ꓡꓳ ꓟꓴ ꓗꓪ ꓕꓯ ꓢꓲ ꓗꓪ ꓠꓽ ꓕꓲ ꓞꓲꓼ ꓶꓻ ꓙꓳ ꓫꓱ ꓙꓳ ꓥꓳ꓿ ꓡꓳ ꓟꓴ ꓗꓪ ꓕꓯ ꓢꓲ ꓗꓪ ꓠꓽ ꓕꓲ ꓞꓲꓼ ꓕꓲ ꓑ ꓢꓯꓼ ꓔꓬ ꓠꓬꓲ ꓮ ꓡꓲ ꓢꓲ ꓡꓲ ꓗꓹ ꓛꓲ ꓟ ꓠꓯꓼ ꓠꓯꓼ ꓗꓪ ꓣꓳ ꓙꓲ-ꓢꓴ ꓕꓲ ꓡꓰ ꓐꓰ ꓪꓴ-ꓢ ꓐꓯ ꓘꓶ ꓐꓰ ꓙ ꓡꓯꓽ ꓘꓳ ꓠꓹ ꓟ ꓐꓰ ꓬꓲ ꓙꓲ ꓔꓯ ꓘꓳ ꓣꓴ ꓟ ꓟ ꓑꓳꓸ ꓓꓴ ꓠꓬꓲ ꓬꓲ ꓙꓲ ꓗꓷ ꓡ ꓢꓲ ꓣꓳ ꓫꓴ ꓥꓳ ꓜꓴ ꓐꓰ ꓧꓳꓹ ꓟꓳ ꓔꓬ ꓟ ꓟꓸ ꓒ ꓬꓰ ꓙꓳ ꓔ ꓔꓯ ꓥ ꓟꓲ ꓘꓶꓸ ꓐꓰ ꓫꓸ ꓟꓳ ꓟ ꓥ ꓡꓳ꓿ ꓪꓴ-ꓢ ꓣꓱꓽ ꓛꓰ ꓔꓯ ꓥ ꓟꓲ ꓫꓸ ꓟꓳ ꓐꓯ ꓘꓳ ꓟ ꓓ ꓠꓬꓲ ꓟꓲ ꓠꓯꓼ ꓠꓯꓼ ꓣꓳ ꓕꓲ ꓡꓰ ꓐꓰ ꓪꓴ-ꓢ ꓐꓯ ꓘꓶ ꓐꓰ ꓙ ꓡꓯꓽ ꓘꓳ ꓠꓹ ꓟ ꓐꓰ ꓬꓲ ꓕꓲ ꓟꓽ ꓪꓴꓽ ꓔ ꓟ ꓠꓬ ꓓꓵꓽ ꓙ ꓟꓶ ꓓꓴ ꓢꓲ ꓒ ꓐꓯ ꓟ ꓬꓲ ꓕꓲ ꓟꓽ ꓗꓪ ꓐꓰ ꓢꓳ ꓙ ꓡꓯꓽ ꓘꓳ ꓠꓲꓹ ꓫꓵ ꓟ ꓥ ꓡꓳ꓿ ꓟꓸ ꓟꓲ ꓢꓲ ꓕꓲ ꓞꓲ ꓔꓯ ꓬꓲ ꓠꓲꓹ ꓫꓵ ꓟ ꓥ ꓡꓳ꓿ ꓬꓲ-ꓢ-ꓬ ꓕꓳ ꓶ 9 ꓕꓱ 6 ꓝꓲ ꓮ ꓡꓲꓳ ꓐꓯ ꓠꓬ ꓥꓪ ꓠꓴ ꓪꓽ ꓐꓱ ꓶ ꓤ ꓕꓲ ꓣꓳ ꓦꓵꓻ ꓔꓳ꓾ ꓥꓪ ꓠꓴꓽ ꓔꓯ ꓮ ꓐꓲ ꓕꓲ ꓣꓳ ꓖꓶ ꓡꓳ꓿ ꓬꓲ ꓠꓬ ꓥꓪ ꓠꓴꓽ ꓔꓯ ꓙꓵꓽ ꓢꓴ ꓥꓳ꓿ ꓬꓲ ꓔꓯ ꓠꓬ ꓓꓵꓽ ꓙ ꓟꓶ ꓓꓴ ꓪ ꓙꓱ ꓙ ꓒ ꓪꓽ ꓠꓬꓲˍ ꓟ ꓪꓴ-ꓢ ꓕꓲ ꓞꓲꓼ ꓕꓲ ꓑ ꓟ ꓐꓹ ꓐ ꓢꓲ ꓡꓲ ꓟ ꓪ ꓔꓲ ꓐꓰ ꓟꓬꓱ ꓖꓶ ꓥꓳ꓿ ꓗꓳꓸ ꓡ ꓟ 2000 ꓘꓳꓼ ꓕꓯ ꓬꓲ-ꓢꓷ-ꓡꓰ ꓤ ꓬꓲ-ꓢꓷ-ꓡꓰ ꓞꓳ ꓫꓵꓽ ꓤ ꓟꓶ ꓡꓯꓸ ꓕꓲ ꓣꓳ ꓠꓬ ꓢꓲꓽ ꓫꓬ ꓟ ꓦ ꓗꓪ ꓐꓰ ꓟꓹ ꓟ ꓕꓲ ꓣꓳ ꓒꓱꓼ ꓡ ꓟ ꓔꓯ ꓘꓳ ꓣꓴ ꓗꓷ ꓗꓸ ꓠꓯ ꓮ ꓐꓲ ꓕꓲ ꓣꓳ ꓦꓵꓻ ꓡ ꓡꓳ꓿ ꓞꓳ ꓫꓵꓽ ꓤ ꓦꓵꓻ ꓡ ꓟ ꓕꓱ ꓟ ꓠꓬ ꓓꓵꓽ ꓙ ꓟꓶ ꓓꓴ ꓥ ꓡꓳ꓿ ꓬꓲ ꓟꓬꓱ ꓠꓬ ꓪꓴ-ꓢ ꓡꓰ ꓟꓬꓱ ꓖꓶˍ ꓟ ꓥ꓿ ꓓꓵꓽ ꓙ ꓟꓶ ꓓꓴ ꓙꓳˍ ꓡꓳ꓿ ꓖꓳ ꓟ ꓑꓳꓸ ꓓꓴ ꓠꓬꓲ ꓞꓳ ꓫꓵꓽ ꓤ ꓬꓲ ꓟꓬꓱ ꓠꓬ ꓓꓵꓽ ꓙ ꓟꓶ ꓓꓴ ꓥ ꓟ ꓐꓰ ꓕꓲ ꓡꓰ ꓞꓳ ꓤ ꓕꓲ ꓟ ꓕꓲ ꓤꓲ ꓡꓱꓸꓼ ꓞꓳ ꓤ ꓤꓲ ꓕꓲ ꓟ ꓡꓱꓸꓼ ꓔꓯ ꓥ ꓟꓲ ꓓꓵꓽ ꓙ ꓟꓶ ꓡꓰ ꓝꓲˍ ꓡꓳ꓿ ꓟꓲ ꓠꓯ ꓕꓲ ꓡꓴꓸ ꓡꓱꓸꓼ ꓟ ꓚ ꓟꓲ ꓗꓪ ꓥ ꓟꓲ ꓓꓵꓽ ꓙ ꓟꓶ ꓓꓴ ꓑꓶꓸ ꓡꓰˍ ꓡꓳ꓿ ꓓꓵꓽ ꓙ ꓟꓶ ꓓꓴ ꓢꓲ ꓒ ꓐꓯˍ ꓟ ꓬꓲ ꓕꓲ ꓟꓲ ꓠꓯ ꓧꓪ ꓗꓪ ꓐꓰ ꓡꓲ ꓕꓳ ꓤ ꓗꓪ ꓐꓰ ꓢꓳ ꓙ ꓡꓯꓽ ꓘꓳ ꓠꓲꓹ ꓫꓵˍ ꓟ ꓥ ꓡꓳ꓿ ꓬꓲ ꓪꓴꓸ ꓕꓲ ꓕꓳ ꓗꓪ ꓠꓬ ꓓꓵꓽ ꓙ ꓟꓶ ꓓꓴ ꓐꓯˍ ꓟ ꓬꓲ ꓪꓴꓸ ꓕꓲ ꓕꓳ ꓗꓪ ꓐꓰ ꓢꓳ ꓙ ꓡꓯꓽ ꓘꓳ ꓠꓲꓹ ꓫꓵˍ ꓢꓲ ꓒ ꓬꓰ-ꓢꓴ ꓦꓵꓻ ꓡ ꓟ ꓔꓯ ꓘꓳ ꓣꓴˍ ꓕꓯ ꓣꓳ ꓓꓵꓽ ꓙ ꓟꓶ ꓓꓴ ꓙꓳˍ ꓡꓳ꓿ ꓢꓲꓽ ꓫꓬ ꓕꓳ ꓶ ꓗꓪ ꓡꓳꓸ ꓠꓬꓲ ꓗꓹ ꓕꓯ ꓢꓲꓽ ꓫꓬ ꓕꓳ ꓶ ꓐꓯ ꓘꓶ ꓐꓲ ꓡ ꓠꓹ ꓟ ꓐꓱ ꓶ ꓥ ꓟ ꓐꓴ ꓓꓴ ꓠꓬꓲ ꓓꓵꓽ ꓙ ꓟꓶ ꓓꓴ ꓙꓳˍ ꓡꓳ꓿ ꓟꓲ ꓠꓯ ꓗꓪ ꓢꓯꓸ ꓔꓬ ꓕꓯ ꓥ ꓟꓲ ꓬꓲ ꓟꓵꓽ ꓐꓬꓱꓼ ꓘꓶꓽ ꓣꓱꓽ ꓬꓰˍ ꓟ ꓟꓵꓽ ꓐꓬꓱꓼ ꓘꓶꓽ ꓪꓴꓸ ꓔꓯ ꓡꓳꓸ ꓠꓬꓲ ꓗꓹ ꓕꓯ ꓓꓵꓽ ꓙꓽ ꓟꓶ ꓓꓴ ꓟꓵꓽ ꓐꓬꓱꓼ ꓘꓶꓽ ꓔꓯ ꓡꓰ ꓣꓱꓽ ꓬꓰˍ ꓟ ꓔꓯ ꓡꓳꓸ ꓟꓳˍ꓿ ꓬꓲ ꓔꓯ ꓞꓳ ꓜꓳ ꓢꓴ ꓥ ꓟꓲ ꓬꓲ ꓔꓯ ꓝꓴꓲ ꓧꓪ ꓡꓳ ꓖꓳ ꓡꓱ ꓥ ꓟꓲ ꓧꓪ ꓟꓽ ꓥꓳ꓿ ꓪꓴ-ꓢ ꓐꓰ ꓞꓳ ꓤ ꓠꓬꓲ ꓘꓴ ꓚ ꓗꓪ ꓝꓸ ꓡꓯꓽ ꓘꓳ ꓞꓹ ꓟ ꓧꓶꓸ ꓤ ꓔꓯ ꓝꓮꓲ ꓝꓸ ꓡꓯꓽ ꓐ ꓡ ꓢꓴ ꓝꓮꓲ ꓝꓸ ꓡꓯꓽ ꓢꓴ ꓠꓬ ꓢꓲ ꓒꓽ ꓬꓰ-ꓢꓴ ꓥ ꓡꓳ꓿ ꓠꓬꓲꓸ ꓠꓬꓲ ꓓꓵꓽ ꓙꓽ ꓟꓶ ꓓꓴ ꓢꓲ ꓒꓽ ꓪꓽ ꓠꓬꓲˍ ꓟ ꓢꓲ ꓒꓽ ꓥ ꓟ ꓔꓯ ꓣꓳ ꓡꓳꓸ ꓟꓳˍ꓿ ꓠꓬꓲ ꓕꓳ ꓕꓲ ꓕꓳ ꓗꓪ ꓪꓽ ꓙꓱ ꓙ ꓒ ꓐꓯ ꓢꓲ ꓠꓬꓲ ꓢꓯꓼ ꓣꓳ ꓠꓲꓹ ꓫꓵˍ ꓡꓳ꓿ ꓪꓽ ꓙꓱ ꓙ ꓒ ꓣꓳ ꓟꓲ ꓠꓯ ꓞꓳ ꓤ ꓐꓴ ꓬꓲ ꓫꓸ ꓓꓴ ꓔꓳꓹ ꓜꓳꓽˍ ꓔꓯ ꓣꓳ ꓔꓯ ꓪꓽ ꓙꓱ ꓙ ꓖꓶ ꓢꓴ ꓠꓬ ꓣꓳ ꓢꓲ ꓒꓽ ꓬꓰ-ꓢꓴ ꓥ ꓡꓳ꓿ ꓣꓳ ꓠꓬ ꓢꓲ ꓒꓽ ꓬꓰ-ꓢꓴ ꓔꓯ ꓘꓳ ꓣꓴ ꓠꓹ ꓟ ꓐꓱ ꓶ ꓬꓲ ꓔꓯ ꓠꓬꓲ ꓖꓴ ꓖꓶ ꓠꓹ ꓟ ꓐꓱ ꓶ ꓘꓶꓸ ꓐꓰ ꓬꓳ ꓙꓰˍ꓿ ꓮ ꓠꓱ ꓗꓪ ꓐꓰ ꓠꓬꓲꓸ ꓠꓬꓲ ꓗꓪ ꓛꓲ ꓞꓳ ꓤ ꓐꓴ ꓪꓽ ꓙꓱ ꓞꓳ ꓤ ꓐꓴ ꓐꓱ ꓶ ꓪꓽ ꓙꓱ ꓙ ꓖꓶ ꓢꓴ ꓠꓬ ꓢꓲ ꓒꓽ ꓬꓰ-ꓢꓴ ꓥ ꓡꓳ꓿ ꓬꓲ ꓐꓰ ꓪꓽ ꓙꓱ ꓠꓬ ꓘꓶꓸ ꓐꓰ ꓙꓲˍ ꓟ ꓪꓽ ꓙꓱ ꓚꓱꓹ ꓓꓳ ꓡ ꓡꓳ꓿ ꓘꓶꓸ ꓐꓰ ꓙꓲˍ ꓟ ꓕꓲ ꓗꓳꓹ ꓗꓪ ꓐꓰ ꓣꓳ ꓔꓯ ꓪꓽ ꓙꓱ ꓖꓶ ꓡ ꓡꓳ꓿ ꓫꓵꓽ ꓪꓴ ꓥ ꓕ ꓑꓳꓸ ꓔꓯ ꓒꓶꓻ ꓫꓬꓼ ꓖꓶ ꓐ ꓡ ꓡꓳ꓿ ꓠꓬꓲꓸ ꓠꓬꓲ ꓗꓪ ꓛꓲ ꓥ ꓟꓲ ꓒꓶꓻ ꓫꓬꓼ ꓖꓶ ꓔꓬ ꓡꓳ꓿ ꓣꓳ ꓔꓯ ꓮ ꓕꓯ ꓥ ꓟꓲ ꓣꓱꓽ ꓞꓹ ꓟ ꓮ ꓕꓯ ꓮ ꓕꓯ ꓕꓲ ꓞꓲꓼ ꓒꓴ ꓠꓬ ꓣꓳ ꓒ ꓕꓲ ꓗꓪ ꓡꓰ ꓔꓬ ꓡꓳ꓿ ꓣꓳ ꓠꓲꓹ ꓟ ꓒꓴ ꓢꓲ ꓠꓬꓲ ꓬꓲ ꓔꓯ ꓗꓪ ꓙꓳ ꓝꓲ ꓠꓹ ꓟ ꓣꓳ ꓚꓬ ꓣꓳ ꓠꓯꓸꓼ ꓗꓪ ꓮꓸ ꓫꓵ ꓬꓲ ꓞꓹ ꓓꓴ ꓙꓳ ꓘꓶꓻ ꓡꓶꓽ ꓓꓴ ꓙꓳ ꓣꓳ ꓬꓲ ꓔꓯ ꓒꓴ ꓢꓲ ꓠꓬꓲ ꓗꓪ ꓙꓳ ꓠꓹ ꓟ ꓐꓱ ꓶ ꓘꓶꓸ ꓐꓰ ꓬꓳ ꓚꓬ ꓠꓬꓲ ꓖꓴ ꓖꓶ ꓠꓹ ꓟ ꓐꓱ ꓶ ꓘꓶꓸ ꓐꓰ ꓬꓳ ꓚꓬ ꓟꓽ ꓥ ꓡꓳ꓿ ꓫꓵꓽ ꓪꓴ ꓥ ꓕ ꓑꓳꓸ ꓔꓯ ꓒꓶꓻ ꓫꓬꓼ ꓖꓶ ꓐ ꓡ ꓡꓳ꓿ ꓙ ꓖꓴ ꓥ ꓕ ꓑꓳꓸ ꓗꓪ ꓧꓳꓽ ꓣꓳ ꓪꓴꓸ ꓟꓴ ꓖꓶ ꓡ ꓢꓴ ꓠꓬ ꓣꓳ ꓢꓲ ꓒꓽ ꓬꓰ-ꓢꓴ ꓥ ꓡꓳ꓿ ꓣꓳ ꓬꓲ ꓙꓱ ꓖꓶ ꓠꓹ ꓟ ꓐꓱ ꓶ ꓠꓬꓲ ꓖꓴ ꓖꓶ ꓠꓹ ꓟ ꓡꓰ ꓬꓳ ꓚꓬ ꓡꓳ꓿ ꓫꓵꓽ ꓪꓴ ꓥ ꓕ ꓑꓳꓸ ꓔꓳꓹ ꓜꓳꓽ ꓡ ꓕꓯ ꓣꓳ ꓛꓲ ꓝꓲꓸ ꓖꓶ ꓢꓲ ꓠꓬꓲ ꓪꓽ ꓘꓴ ꓶꓼ ꓓꓰꓽ ꓠ ꓗꓹ ꓡꓳ꓿ ꓪꓽ ꓘꓴ ꓶꓼ ꓓꓰꓽ ꓟ ꓗꓪ ꓐꓰ ꓪꓴ-ꓢ ꓡꓰ ꓣꓳ ꓔꓯ ꓣꓳ ꓫꓵꓽ ꓪꓴ ꓥ ꓕ ꓑꓳꓸ ꓔꓯ ꓒꓶꓻ ꓫꓬꓼ ꓖꓶ ꓡ ꓟ ꓥ ꓡꓳ꓿ ꓣꓳ ꓟꓲ ꓠꓯ ꓞꓳ ꓤ ꓐꓴ ꓐꓱ ꓶ ꓮꓽ ꓘꓶꓸ ꓐꓰ ꓙꓲˍ ꓟ ꓪꓽ ꓙꓱ ꓙ ꓒ ꓥ ꓡꓳ꓿ ꓢ ꓕꓳ ꓕꓲ ꓕꓳ ꓗꓪ ꓪꓽ ꓠꓬꓲˍ ꓟ ꓢꓲ ꓒꓽ ꓐꓰ ꓕꓲ ꓞꓲꓼ ꓕꓲ ꓑ ꓟ ꓢꓲ ꓒꓽ꓾ ꓪꓽ ꓠꓬꓲˍ ꓟ ꓢꓲ ꓒꓽ ꓐꓰ ꓕꓲ ꓞꓲꓼ ꓕꓲ ꓑ ꓟ ꓢꓲ ꓒꓽ ꓐꓯ ꓢꓲ ꓠꓬꓲ ꓢ ꓕꓳ ꓕꓲ ꓕꓳ ꓗꓪ ꓐꓰ ꓢꓳ ꓙ ꓡꓯꓽ ꓘꓳ ꓠꓲꓹ ꓫꓵˍ꓿ ꓟꓲ ꓠꓯ ꓞꓳ ꓤ ꓐꓴ ꓐꓱ ꓶ ꓟꓲ ꓠꓯ ꓗꓪ ꓬꓯꓼ ꓡ ꓗꓷꓳ꓿ ꓣꓳ ꓐꓱ ꓶ ꓪꓴ-ꓢ ꓠꓬ ꓬꓲ ꓮ ꓐꓲ ꓔꓯ ꓣꓳ ꓟꓲ ꓠꓯ ꓢꓴˍ ꓐꓰ ꓖꓶ ꓡꓳ꓿ ꓢꓲ ꓒꓽ ꓬꓰ-ꓢꓴ ꓣꓳ ꓐꓱ ꓶ ꓦꓲ ꓡꓳ꓿ ꓓꓵꓽ ꓙꓽ ꓟꓶ ꓓꓴ ꓥ ꓡꓳ꓿ ꓞꓳ ꓤ ꓥ ꓕ ꓑꓳꓸ ꓠꓬꓲꓸ ꓠꓬꓲ ꓗꓪ ꓛꓲ ꓘꓳ ꓣꓴ ꓔꓬ ꓡꓳ꓿ ꓮ ꓠꓱ ꓗꓪ ꓐꓰ ꓠꓬꓲꓸ ꓠꓬꓲ ꓗꓪ ꓛꓲ ꓕꓲ ꓞꓲꓼ ꓕꓲ ꓑ ꓟꓽ ꓡꓶꓸ ꓟꓽ ꓐꓬ ꓡꓰ ꓟ ꓪꓴ-ꓢ ꓥ ꓡꓳ꓿ ꓫꓸ ꓙꓵ ꓓꓴ ꓬꓲ ꓫꓱꓹ ꓙꓰ ꓗꓪ ꓐꓰ ꓧꓪꓸ ꓡꓰ ꓝꓲ ꓢꓴ ꓧꓪꓸ ꓡꓰ ꓝꓲ ꓐ ꓡ ꓟ ꓡꓰ ꓟꓽ ꓞꓲ ꓥ꓿ ꓕꓲ ꓞꓲꓼ ꓕꓲ ꓑ ꓟ ꓢꓯꓼ ꓠꓬ ꓖꓶ ꓐ ꓡ ꓟ ꓪꓽ ꓠꓬꓲˍ ꓟ ꓢꓲ ꓒꓽ ꓥ ꓡꓳ꓿ ꓣꓳ ꓟꓲ ꓠꓯ ꓗꓪ ꓢꓯꓸ ꓔꓬ ꓕꓽ ꓢꓲ ꓒꓽ ꓬꓰ-ꓢꓴ ꓬꓲ ꓢꓯꓸ ꓔꓬ ꓟ ꓤꓲ ꓠꓬꓲ ꓔꓯ ꓡꓳꓸ ꓠꓬꓲ ꓗꓹ ꓕꓯ ꓪꓽ ꓠꓬꓲˍ ꓟ ꓟꓲ ꓐꓱ ꓘꓪ ꓠꓬꓹ ꓐꓰ ꓣꓱꓽ ꓬꓰ ꓫꓵꓻ ꓢꓴ ꓔꓯ ꓢꓯꓸ ꯌꯦ ꓡ ꓝꓲˍ ꓡꓳ꓿ ꓠꓻ ꓢꓴ ꓔꓯ ꓓꓻ ꓡꓰ ꓝꓲˍ ꓡꓳ꓿ ꓟꓬ ꓛꓱꓼ ꓔꓯ ꓠꓬ ꓢꓲꓽ ꓠꓬꓲ ꓟꓳꓻ ꓡ ꓝꓲˍ ꓡꓳ꓿ ꓕꓱ ꓡꓱ ꓐꓰ ꓪꓽ ꓠꓬꓲˍ ꓟ ꓟꓲ ꓐꓱ ꓘꓪ ꓠꓬꓹ ꓐꓰ ꓣꓱꓽ ꓬꓰ ꓫꓵꓻ ꓢꓴ ꓔꓯ ꓥ ꓟꓲ ꓢꓯꓸ ꓬꓲꓼ ꓡ ꓝꓲˍ ꓟ ꓔꓯ ꓡꓳꓸ ꓟꓳˍ꓾ ꓪꓽ ꓠꓬꓲˍ ꓟ ꓟꓲ ꓐꓱ ꓘꓶꓽ ꓣꓱꓽ ꓬꓰˍ ꓟ ꓔꓯ ꓡꓳꓸ ꓟꓳˍ꓿ ꓬꓲ ꓠꓬꓲ ꓠꓴ ꓥꓪ ꓤꓲ ꓦꓬꓼ ꓠꓬꓲ ꓗꓪ ꓥ ꓟꓲ ꓬꓲ ꓪꓽ ꓠꓬꓲˍ ꓟ ꓟꓲ ꓐꓱ ꓘꓶꓽ ꓔꓯ ꓣꓱꓽ ꓬꓰ ꓠꓹ ꓟ ꓐꓱ ꓶ ꓦꓴ ꓠꓬꓹ ꓔꓬ ꓡꓳ꓿ ꓣꓳ ꓬꓲ ꓔꓯ ꓠꓬꓲ ꓖꓴ ꓖꓶ ꓠꓹ ꓟ ꓬꓳ ꓙꓬ ꓝꓮꓲ ꓡꓲ ꓕꓳ ꓕꓲ ꓕꓳ ꓗꓪ ꓢꓲ ꓡꓲ ꓟ ꓖꓶ ꓢꓴ ꓢꓲ ꓒꓽ꓾ ꓢꓲ ꓡꓲ ꓟ ꓖꓶ ꓢꓴ ꓢꓲ ꓒꓽ ꓐꓯ ꓢꓲ ꓠꓬꓲ ꓡꓲ ꓕꓳ ꓕꓳ ꓗꓪ ꓐꓰ ꓢꓳ ꓙ ꓡꓯ ꓘꓳ ꓠꓲꓹ ꓫꓵˍ ꓡꓳ꓿ ꓞꓳ ꓤ ꓥ ꓕ ꓑꓳꓸ ꓠꓬ ꓢꓲ ꓡꓲ ꓟ ꓔꓯ ꓟꓽ ꓠꓵ ꓢꓴ ꓟꓽ ꓙꓳ꓿ ꓮꓽ ꓟ ꓥ ꓟꓲ ꓢꓲ ꓡꓲ ꓗꓹ ꓛꓲˍ ꓟ ꓔꓯ ꓠꓵˍ ꓡꓳ꓿ ꓟꓲ ꓠꓯ ꓕꓲ ꓡꓳꓸ ꓡꓰ ꓢꓲ ꓡꓲ ꓗꓹ ꓛꓲˍ ꓟ ꓔꓯ ꓠꓵˍ ꓟ ꓐꓰ ꓕꓲ ꓡꓰ ꓣꓳ ꓢꓲ ꓡꓲ ꓗꓹ ꓟ ꓔꓯ ꓖꓶ ꓐ ꓡ ꓢꓴ ꓠꓬ ꓪꓴ-ꓢ ꓡꓰ ꓥ ꓡꓳ꓿ ꓣꓳ ꓔꓯ ꓢꓲ ꓡꓲ ꓟ ꓖꓶ ꓠꓹ ꓟ ꓐꓱ ꓶ ꓣꓳ ꓟꓲ ꓠꓯ ꓗꓪ ꓬꓯꓼ ꓡꓳ꓿ ꓣꓳ ꓟꓲ ꓠꓯ ꓗꓪ ꓦꓲ ꓡꓳ꓿ ꓣꓳ ꓠꓲꓹ ꓟ ꓗꓪ ꓦꓲ ꓠꓹ ꓟ ꓐꓱ ꓶ꓾ ꓣꓳ ꓠꓲꓹ ꓟ ꓗꓪ ꓬꓲ ꓙꓲ ꓖꓶ ꓠꓹ ꓟ ꓐꓱ ꓶ ꓡꓰ ꓬꓳ ꓙꓬ ꓡꓳ꓿ ꓠꓬꓲꓸ ꓠꓬꓲ ꓗꓪ ꓛꓲ ꓮꓸ ꓟꓳꓼ ꓡꓳ ꓕꓴ ꓗꓪ ꓡꓰ ꓫꓵꓻ ꓔ ꓢꓰꓽ ꓡ꓿ ꓣꓳ ꓠꓲꓹ ꓟ ꓘꓴ ꓠꓯꓸꓼ ꓗꓪ ꓐꓰ ꓘꓳ ꓣꓴ ꓠꓹ ꓟ ꓐꓱ ꓶ ꓮꓽ ꓘꓶꓸ ꓐꓰ ꓬꓳ ꓙꓬ꓾ ꓠꓬꓲ ꓖꓴ ꓖꓶ ꓠꓹ ꓟ ꓐꓱ ꓶ ꓮꓽ ꓘꓶꓸ ꓐꓰ ꓬꓳ ꓙꓬ꓿ ꓣꓳ ꓠꓯꓸꓼ ꓗꓪ ꓢꓲ ꓡꓲ ꓓꓴ ꓟꓽ ꓙꓳ ꓟ ꓮꓸ ꓫꓵ ꓙꓳ ꓬꓲ ꓔꓯ ꓬꓲ ꓡꓰ ꓒꓶꓻ ꓫꓬꓼ ꓖꓶ ꓠꓹ ꓟ ꓐꓱ ꓶ ꓣꓳ ꓠꓯꓸꓼ ꓗꓪ ꓓꓵꓽ ꓡ ꓠꓹ ꓟ ꓐꓱ ꓶ ꓠꓬꓹ ꓔꓬ ꓡꓳ꓿ ꓢꓲ ꓒꓽ ꓬꓰ-ꓢꓴ ꓟꓴꓽ ꓗꓪ ꓗꓪ ꓔꓯ ꓙꓬ ꓕꓯ ꓬꓲ ꓢꓲ ꓒꓽ ꓪꓴꓽ ꓔꓯ ꓮ ꓡꓲ ꓐꓯ ꓔꓲ ꓬꓰ꓾ ꓠꓴ ꓪꓽ ꓢꓲ ꓡꓲ ꓟ ꓟꓶ ꓜꓲ ꓐꓰ ꓕꓱ ꓡꓱ ꓐꓯ ꓔꓲ ꓬꓰ꓿ ꓢꓲ ꓒꓽ ꓬꓰ-ꓢꓴ ꓬꓲ ꓕꓳ ꓒꓯꓹ ꓐꓴ ꓬꓲꓻ ꓙꓬ ꓡꓰ ꓜꓲꓽ ꓢꓲ ꓙꓬ ꓕꓯ ꓟꓲꓽ ꓦꓲ ꓕꓳ ꓥꓳꓽ ꓓꓽ ꓟ ꓙꓱꓼˍ ꓡꓳ꓿ ꓕꓱ ꓡꓱ ꓐꓰ ꓟꓲꓽ ꓦꓲ ꓕꓳ ꓥꓳꓽ ꓓꓽ ꓟ ꓙꓱꓼˍ ꓟ ꓗꓪ ꓐꓰ ꓢꓲ ꓡꓲ ꓟ ꓔꓯ ꓟꓶ ꓠꓹ ꓟ ꓐꓱ ꓢꓲ ꓒꓽ ꓬꓰ-ꓢꓴ ꓔꓯ ꓧꓪ꓿ ꓫꓵꓽ ꓑꓶꓸ ꓓꓴ ꓠꓬꓲ ꓧꓪ ꓢꓲ ꓡꓲ ꓟ ꓔꓯ ꓟꓶ ꓠꓹ ꓟ ꓐꓴ ꓧꓪ ꓡꓳ꓿ ꓠꓬꓲꓸ ꓠꓬꓲ ꓠꓴ ꓥꓪ ꓚꓲ ꓛꓬ ꓤꓲ ꓖꓶ ꓠꓬꓲ ꓗꓪ ꓢꓲ ꓡꓲ ꓟ ꓟꓶ ꓠꓹ ꓟ ꓐꓴ ꓣꓳ ꓢꓲ ꓒꓽ ꓬꓰ-ꓢꓴ ꓔꓯ ꓧꓪ ꓡꓯ꓿ ꓢꓲ ꓒꓽ ꓬꓰ-ꓢꓴ ꓦꓵꓻ ꓡ ꓟ ꓓꓳꓽ ꓕꓱ ꓟ ꓠꓬ ꓪꓽ ꓠꓬꓲˍ ꓟ ꓚꓴ ꓢꓲ ꓒꓽ ꓮꓽ ꓘꓶꓸ ꓐꓰ ꓙꓲˍ ꓟ ꓖꓪ ꓙꓱ ꓙ ꓒ ꓖꓪ ꓙꓱ ꓙ ꓢꓴ ꓢꓲ ꓡꓲ ꓟ ꓖꓶ ꓢꓴ ꓪꓽ ꓠꓬꓲˍ ꓟ ꓕꓲ ꓞꓲꓼ ꓕꓲ ꓑ ꓟ ꓢꓯꓼ ꓟꓬ ꓖꓶ ꓠꓹ ꓟ ꓐꓱ ꓣꓳ ꓔꓯ ꓗꓪ ꓡꓳ꓿ ꓣꓳ ꓘꓳ ꓣꓴ ꓠꓹ ꓟ ꓐꓱ ꓮꓽ ꓘꓶꓸ ꓐꓰ ꓬꓰ ꓙꓰˍ ꓡꓳ꓿ ꓪꓴ-ꓢ ꓬꓲ ꓐꓲ ꓢꓲ ꓒꓽ ꓬꓰ-ꓢꓴ ꓠꓬ ꓞꓳ ꓤ ꓥ ꓕ ꓑꓳꓸ ꓔꓯ ꓚꓳ ꓠꓹ ꓟ ꓐꓱ ꓬꓰ ꓡꓳ꓿ ꓓꓵꓽ ꓙ ꓟꓶ ꓓꓴ ꓖꓪ ꓙꓱ ꓙ ꓢꓴ ꓪꓽ ꓠꓬꓲˍ ꓟ ꓢꓲ ꓒꓽ ꓢꓲ ꓡꓲ ꓟ ꓖꓶ ꓢꓴ ꓢꓲ ꓒꓽ ꓥ ꓡꓳ꓿ ꓮ ꓠꓲ ꓗꓪ ꓐꓰ ꓠꓬꓲꓸ ꓠꓬꓲ ꓗꓪ ꓛꓲ ꓥ ꓟꓲ ꓣꓳ ꓔꓯ ꓗꓪ ꓙꓰˍ ꓡꓳ꓿ ꓣꓳ ꓥ ꓟꓲ ꓠꓬꓲ ꓖꓳ ꓖꓶ ꓠꓹ ꓟ ꓬꓰ ꓙꓰˍ꓿ ꓘꓵꓽ ꓢꓲ ꓟꓽ ꓦꓬꓼ ꓠꓬꓲ ꓐꓯˍ ꓟ ꓕꓱ ꓟ ꓔꓯ ꓞꓳ ꓤ ꓥ ꓕ ꓑꓳꓸ ꓠꓬ ꓬꓲ ꓫꓵꓽ ꓬꓲ ꓙꓲꓽ ꓒꓳꓹ ꓖꓶˍ ꓡꓳ꓿ ꓕꓲ ꓐꓱ ꓠꓬ ꓮ ꓡꓲ ꓐꓰ ꓒꓳꓹ ꓖꓶˍ ꓐꓯ ꓠꓬ ꓚꓲ ꓛꓬ ꓒꓴ ꓤ ꓫꓵ ꓤ ꓪ ꓟ ꓗꓪ ꓐꓰ ꓥꓪ ꓒꓴ ꓤ ꓫꓵ ꓤ ꓮ ꓟꓬ ꓛꓲ ꓪ ꓠ ꓗꓹ ꓐꓯˍ ꓟ ꓕꓱ ꓟ ꓗꓪ ꓐꓰ ꓒꓴ ꓤ ꓫꓵ ꓤ ꓪ ꓟ ꓗꓪ ꓐꓰ ꓒꓳꓹ ꓖꓶˍ꓿ 12 ꓦ ꓛꓲ ꓡꓳ ꓐꓯ ꓠꓬ ꓥꓪ ꓗꓷ ꓤ ꓮ ꓡꓲ ꓐꓰ ꓪꓴꓽ ꓠ ꓗꓹ ꓮ ꓡꓲ ꓐꓰ ꓣꓱꓽ ꓬꓰ ꓠ ꓗꓹ ꓐꓯ ꓢꓲ ꓠꓬꓲ ꓕꓱ ꓡꓱ ꓐꓰ ꓒꓴ ꓤ ꓫꓵ ꓤ ꓪ ꓟ ꓗꓪ ꓐꓰ ꓒꓳꓹ ꓖꓶˍ ꓡꓳ꓿ ꓝꓮꓲ ꓕꓲ ꓜꓴꓻ ꓟ ꓠꓬ ꓟꓸ ꓕꓲ ꓕꓳ 2 ꓕꓱ 16 ꓝꓲ ꓗꓪ ꓡꓳꓸ ꓠꓬꓲ ꓗꓹ ꓕꓯ ꓩꓴ-ꓡꓲ ꓪ ꓔꓲ ꓠꓬ ꓮ ꓡꓲ ꓐꓰ ꓒꓳꓹ ꓖꓶˍ ꓐꓯ ꓠꓬ ꓠꓲꓹ ꓟ ꓦꓶˍ ꓟ ꓛꓴꓽ ꓙꓳˍ ꓟ ꓗꓪ ꓐꓰ ꓠꓲꓹ ꓝꓳˍ ꓟ ꓗꓪ ꓐꓰ ꓒꓳꓹ ꓖꓶˍ ꓡꓳ꓿ ꓢꓲ ꓒꓽ ꓬꓰ-ꓢꓴ ꓦꓵꓻ ꓡꓳ ꓐꓯˍ ꓟ ꓓꓳꓽ ꓔꓯ ꓢꓷꓸ ꓡꓰˍ ꓕꓯ ꓛꓴꓽ ꓙꓳˍ ꓟ ꓗꓪ ꓐꓰ ꓠꓲꓹ ꓟ ꓦꓶˍ ꓟ ꓗꓪ ꓐꓰ ꓬꓲ ꓔꓯ ꓟ ꓪ ꓔꓲ ꓙꓵꓽ ꓪ ꓦꓴ ꓡ ꓢꓴ ꓡꓳ ꓐꓯˍ ꓟ ꓑꓶꓸ ꓓꓴ ꓠꓬꓲ ꓠꓲꓹ ꓟ ꓦꓶˍ ꓟ ꓗꓪ ꓐꓰ ꓒꓳꓹ ꓖꓶˍ ꓡꓳ꓿ ꓠꓲꓹ ꓝꓳˍ ꓟ ꓠꓲꓹ ꓟ ꓗꓪ ꓐꓰ ꓒꓳꓹ ꓖꓶˍ꓿ ꓝꓮꓲ ꓕꓲ ꓜꓴꓻ ꓟ ꓠꓬ ꓮ ꓡꓲ ꓐꓰ ꓒꓳꓹ ꓖꓶˍ ꓐꓯ ꓠꓬ ꓕꓱ ꓡꓱ ꓐꓰ ꓔꓲ ꓒ ꓐꓴ ꓒ-ꓡꓲ-ꓢꓲ ꓐꓴ ꓠꓬ ꓢꓲ ꓒꓽ ꓬꓰ-ꓢꓴ ꓦꓵꓻ ꓡꓳ ꓐꓯˍ ꓟ ꓓꓳꓽ ꓔꓯ ꓥ ꓟꓲ ꓢꓷꓸˍ ꓡꓳ꓾ ꓑ ꓙꓽˍ ꓡꓳ꓾ ꓲ ꓟꓶˍ ꓡꓳ꓾ ꓟꓳꓻˍ ꓡꓳ꓿ ꓖꓳ ꓡꓱ ꓥ ꓟꓲ ꓟꓽ ꓘꓳ ꓣꓴ ꓐ ꓡ꓿ ꓢꓷꓸˍ ꓟꓲ ꓢꓷꓸˍ ꓡꓳ꓾ ꓟꓳꓻˍ ꓟꓲ ꓟꓳꓻˍ ꓡꓳ꓾ ꓑ ꓟꓲ ꓑ ꓙꓽˍ ꓡꓳ꓿ ꓖꓳ ꓡꓱ ꓥ ꓟꓲ ꓟꓽ ꓘꓳ ꓣꓴ ꓕꓱ ꓡꓱ ꓐꓰ ꓢꓲ ꓒꓽ ꓬꓰ-ꓢꓴ ꓦꓵꓻ ꓡ ꓟ ꓓꓳꓽ ꓔꓯ ꓢꓷꓸˍ ꓟꓲ ꓢꓷꓸ ꓟꓳꓻˍ ꓟꓲ ꓟꓳꓻˍ ꓥ ꓟꓲ ꓟꓽ ꓘꓳ ꓣꓴ ꓢꓴ ꓕꓲ ꓜꓴꓻ ꓙꓳˍ꓿ ꓝꓮꓲ ꓕꓲ ꓜꓴꓻ ꓟ ꓠꓬ ꓮ ꓡꓲ ꓫꓵꓽ ꓕꓲ ꓜꓴꓻ ꓥ ꓐꓯ ꓠꓬ ꓚꓲ ꓛꓬ ꓔꓯ ꓙꓳˍ ꓟ ꓗꓪ ꓐꓰ ꓔꓲ ꓖꓶ ꓣꓱꓽ ꓙ ꓢꓴ ꓕꓲ ꓣꓳ ꓙꓳˍ ꓡꓳ꓿ ꓖꓳ ꓟ ꓠꓬ ꓮ ꓣꓳ ꓡꓳꓸ ꓢꓴ ꓐꓴ ꓠꓬ ꓬꓲ ꓪꓽ ꓔꓯ ꓙꓳˍ ꓟ ꓮ ꓣꓳ ꓔꓯꓹ ꓔ ꓢꓲ ꓠꓬꓲ ꓢꓲ ꓒꓽ ꓬꓰ-ꓢꓴ ꓦꓵ ꓡꓳ ꓐꓯˍ ꓟ ꓓꓳꓽ ꓔꓯ ꓗꓸ ꓛꓲ ꓛꓲ ꓡꓰ ꓕꓱ ꓡꓱ ꓐꓰ ꓘꓳ ꓣꓴ ꓬꓰ ꓚꓲ ꓛꓬ ꓔꓯ ꓙꓳˍ ꓟ ꓮ ꓣꓳ ꓤ ꓔꓯꓹ ꓔ ꓢꓲ ꓠꓬꓲ ꓔꓯ ꓔꓲ ꓖꓶ ꓬꓰˍ ꓡꓳ꓿ ꓝꓮꓲ ꓕꓲ ꓣꓳ ꓥ ꓟꓲ ꓟꓽ ꓖꓴ ꓢꓲ ꓠꓲ ꓙꓳ ꓢꓴ ꓐꓴ ꓥ ꓟꓲ ꓬꓲ ꓪꓽ ꓔꓯ ꓙꓳˍ ꓟ ꓒꓴ ꓤ ꓫꓵꓸ ꓤ ꓔꓯꓹ ꓔ ꓢꓲ ꓠꓬꓲ ꓢꓲ ꓒꓽ ꓬꓰ-ꓢꓴ ꓦꓵ ꓡꓳ ꓐꓯˍ ꓟ ꓔꓯ ꓘꓳ ꓣꓴ ꓡ ꓡꓳ꓿ ꓠꓬꓲꓸ ꓠꓬꓲ ꓠꓴ ꓥꓪ ꓤꓲ ꓦꓬꓼ ꓠꓬꓲ ꓗꓪ ꓮ ꓡꓲ ꓐꓰ ꓘꓳ ꓣꓴ ꓔꓬ ꓥꓳ ꓪ꓿ ꓣꓳ ꓐꓱ ꓶ ꓢꓲ ꓒꓽ ꓬꓰ-ꓢꓴ ꓦꓵ ꓡ ꓗꓳ꓿ ꓓꓵꓽ ꓙꓽ ꓟꓶ ꓓꓴ ꓣꓳ ꓐꓱ ꓶ ꓖꓪ ꓙꓱ ꓙ ꓖꓶ ꓢꓴ ꓪꓽ ꓠꓬꓲ ꓟ ꓢꓲ ꓒꓽ ꓢꓯꓼ ꓟꓬ ꓢꓲ ꓒꓽ ꓢꓲ ꓡꓲ ꓟ ꓖꓶ ꓢꓴ ꓢꓲ ꓒꓽ ꓠꓬꓲ ꓠꓬ ꓗꓪ ꓬꓰ ꓡꓳ꓿ ꓣꓳ ꓐꓱ ꓶ ꓦꓵ ꓡꓳ꓿ ꓣꓳ ꓮ ꓡꓲ ꓐꓰ ꓘꓳ ꓣꓴ ꓔꓬ ꓥꓳ ꓪ꓿ ꓚꓲ ꓛꓬ ꓒꓳꓹ ꓤ ꓫꓵꓸ ꓤ ꓗꓪ ꓡꓰ ꓓꓵꓽ ꓙꓽ ꓢꓲ ꓠꓬꓲ ꓘꓳ ꓣꓴ ꓔꓬ ꓡ꓿ ꓚꓲ ꓛꓬ ꓐꓱ ꓶ ꓡꓰ ꓓꓵꓽ ꓙꓽ ꓢꓲ ꓠꓬꓲ ꓘꓳ ꓣꓴ ꓔꓬ ꓡ꓿ ꓟꓽ ꓥ ꓢꓲ ꓠꓬꓲ ꓩꓴ ꓡꓲ ꓪ ꓔꓲ ꓡꓰ ꓐꓰ ꓠꓲꓹ ꓟ ꓦꓶ ꓠꓬꓲ ꓢꓴ ꓔꓯ ꓠꓲꓹ ꓜꓳ ꓠꓬꓲ ꓕꓳ ꓞꓳ ꓚꓳ ꓐꓯ ꓡꓯ ꓘꓳ ꓠꓬꓲ ꓠꓲꓹ ꓟ ꓦꓶ ꓟ ꓗꓪ ꓐꓰ ꓡꓰ ꓛꓴꓽ ꓙꓳ ꓔꓬ ꓡ꓿ ꓘꓳ ꓣꓴ ꓔꓬ ꓡ꓿ ꓓꓵꓽ ꓙꓽ ꓗꓪ ꓠꓬꓲ ꓠꓹ ꓟ ꓐꓱ ꓶ ꓬꓰ ꓙꓬ ꓒ-ꓡꓲ-ꓢꓲ ꓐꓴ ꓡꓰ ꓐꓰ ꓔꓲ ꓒ ꓐꓴ ꓡꓰ ꓐꓰ ꓢꓲ ꓟꓲ ꓢꓲ ꓡꓳ꓾ ꓟꓳꓻ ꓟꓲ ꓟꓳꓻ ꓡꓳ꓾ ꓑ ꓟꓲ ꓑ ꓙꓽ ꓡꓳ꓿ ꓗꓷ ꓡꓰ ꓥ ꓟꓲ ꓟꓽ ꓘꓳ ꓣꓴ ꓢꓴ ꓣꓴ ꓬꓰ ꓔꓬ ꓡ꓿ ꓖꓳ ꓟ ꓡꓰ ꓟꓽ ꓞꓲ ꓣꓳ ꓤꓲ ꓦꓬꓼ ꓠꓬꓲ ꓗꓪ ꓠꓬ ꓮ ꓡꓲ ꓐꓰ ꓘꓳ ꓣꓴ ꓠ ꓗꓹ꓿ ꓮ ꓣꓳ ꓡꓳꓸ ꓢꓴ ꓠꓬ ꓚꓲ ꓛꓬ ꓔꓯ ꓙꓳˍ ꓟ ꓮ ꓣꓳ ꓤ ꓔꓯꓹ ꓔ ꓢꓲ ꓠꓬꓲ ꓢꓲ ꓒꓽ ꓬꓰ-ꓢꓴ ꓦꓵꓻ ꓡ ꓟ ꓔꓯ ꓘꓳ ꓣꓴ ꓬꓰˍ ꓟ ꓡꓰ ꓐꓰ ꓣꓳ ꓤꓲ ꓦꓬꓼ ꓠꓬꓲ ꓗꓪ ꓥ ꓟꓲ ꓚꓲ ꓛꓬ ꓔꓯ ꓙꓳˍ ꓟ ꓔꓯꓹ ꓔ ꓢꓲ ꓠꓬꓲ ꓢꓲ ꓒꓽ ꓔꓯ ꓔꓲ ꓖꓶ ꓡꓯ꓾ ꓢꓲ ꓒꓽ ꓔꓯ ꓣꓱꓽ ꓙ ꓡꓯ꓾ ꓣꓳ ꓠꓲꓹ ꓟ ꓗꓪ ꓘꓳ ꓣꓴ ꓡꓯ꓿ ꓟꓽ ꓖꓴ ꓢꓲ ꓠꓲ ꓙꓳ ꓢꓴ ꓐꓴ ꓡꓰ ꓐꓰ ꓚꓲ ꓛꓬ ꓔꓯ ꓙꓳˍ ꓟ ꓒꓴ ꓤ ꓫꓵ ꓤ ꓡꓰ ꓔꓲ ꓖꓶ ꓣꓱꓽ ꓙ ꓡꓯ꓿ ꓣꓳ ꓓꓵꓽ ꓙ ꓟꓶ ꓓꓴ ꓢꓲ ꓒꓽ ꓐꓯˍ ꓟ ꓠꓬ ꓘꓳ ꓗꓪ ꓐꓰ ꓣꓳ ꓘꓳ ꓣꓴ ꓗꓷ ꓟ ꓪꓽ ꓠꓬꓲˍ ꓟ ꓢꓲ ꓒꓽ ꓓꓵꓽ ꓙ ꓟꓶˍ ꓟ ꓓꓵꓽ ꓙ ꓟꓶ ꓓꓴ ꓢꓲ ꓒꓽ ꓢꓲ ꓡꓲ ꓟ ꓢꓲ ꓒꓽ ꓔꓯ ꓣꓳ ꓠꓲꓹ ꓟ ꓠꓯꓸꓼ ꓗꓪ ꓘꓳ ꓣꓴ ꓡꓯ꓾ ꓣꓳ ꓠꓲꓹ ꓟ ꓠꓯꓸꓼ ꓗꓪ ꓓꓵꓽ ꓡ ꓠꓹ ꓟ ꓐꓱ ꓶ ꓟꓴ ꓠꓬꓹ ꓔꓬ ꓡꓳ꓿ ꓣꓳ ꓠꓲꓹ ꓟ ꓠꓯꓸꓼ ꓗꓪ ꓘꓳ ꓣꓴ ꓢꓲ ꓠꓬꓲ ꓢꓲ ꓡꓲ ꓗꓹ ꓛꓲˍ ꓟ ꓣꓱꓽ ꓛꓰ ꓔꓯ ꓘꓳ ꓣꓴ ꓟꓶˍ ꓟ ꓙꓲ-ꓢꓴ ꓢꓲ ꓐꓴ ꓣꓳ ꓬꓰ ꓡꓯ ꓐꓰ ꓕꓲ ꓟꓬ ꓫꓵ ꓤ ꓗꓪ ꓐꓰ ꓢꓳ ꓙ ꓡꓯ ꓘꓳ ꓠꓲꓹ ꓫꓵˍ ꓟ ꓥ ꓡꓳ꓿ ꓑ ꓙꓽ ꓢꓴ ꓮꓽ ꓙꓵ ꓢꓴ ꓔꓯ ꓢꓲ ꓗꓪ ꓢꓲ ꓡꓲ ꓗꓹ ꓛꓲˍ ꓟ ꓣꓱꓽ ꓛꓰ ꓘꓳ ꓣꓴ ꓟꓶ ꓝꓲ꓿ ꓢꓲ ꓡꓲ ꓟ ꓦꓬꓼ ꓟ ꓦꓬꓼ ꓐꓯ-ꓡꓯ-ꓦꓯ ꓡꓳ ꓒꓱ ꓗꓪ ꓤ ꓟꓶ ꓡꓯ ꓚꓱꓹ ꓟ ꓟ ꓡꓲ ꓢꓲ ꓫꓬ ꓟ ꓤ